ꓮꓽ ꓙꓵ ꓢꓴ ꓧꓪ ꓧꓪ ꓮ ꓟꓶ ꓠꓬ ꓘꓴ ꓜꓲ ꓞꓳ ꓙꓱ ꓠꓲꓹ ꓒꓶꓻ ꓙꓰ ꓗꓪ ꓐꓰ ꓝꓴꓲ ꓠꓬꓲ ꓫꓵ ꓟꓯꓼ ꓔꓯ ꓐꓯ ꓟꓴ ꓖꓶ ꓠꓲꓹ ꓫꓵˍ ꓡꓳ꓿ ꓬꓲ ꓪꓴꓸ ꓕꓲ ꓫꓵ ꓟ ꓠꓬ ꓕꓽ ꓬꓰ ꓐꓯ ꓟ ꓔꓯ ꓬꓰ ꓗꓷ ꓟ ꓝꓴꓲ ꓐꓰ ꓝꓮꓲ ꓕꓲ ꓫꓵ ꓠꓬ ꓬꓰ ꓠ ꓔ ꓟ ꓔꓯ ꓟꓽ ꓬꓰ ꓟ ꓝꓴꓲ ꓕꓲ ꓠꓬꓲ ꓫꓵ ꓥ ꓡꓳ꓿ ꓬꓲ ꓪꓴꓸ ꓕꓲ ꓟꓳ ꓟ ꓔꓯ ꓠꓬ ꓟꓬꓽ ꓠꓬꓲ ꓣꓳ ꓮ ꓟꓬ ꓢꓷꓸ ꓡꓳ꓿ ꓕꓽ ꓬꓰ ꓐꓯ ꓔ ꓟ ꓠꓬ ꓪꓴ-ꓢ ꓙꓱꓽ ꓗ ꓞꓲ ꓙꓰ ꓟ ꓥ ꓠꓬ ꓢꓴ ꓔꓯ ꓗꓶꓸˍ ꓟ ꓢꓴ ꓶ ꓘꓳꓽˍ ꓟ ꓢꓴ ꓔꓯ ꓛꓬꓻ ꓟ ꓢꓴ ꓤ ꓖꓴ ꓤ ꓟꓶ ꓔꓯ ꓠꓲꓹ ꓦꓯꓸ ꓟ ꓢꓴ ꓟꓽ ꓧ ꓓꓳꓽ ꓚꓽˍ ꓟ ꓣꓳ ꓢꓲ ꓢꓲ ꓡꓰ ꓕꓱ ꓡꓰ ꓐꓰ ꓟꓽ ꓧ ꓟ ꓬꓰ ꓟ ꓔꓯ ꓐꓯ ꓟ ꓥ ꓡꓳ꓿ ꓟꓸ ꓟꓲ ꓗꓪ ꓠꓬ ꓬꓲ ꓚꓰ ꓪꓴꓸ ꓕꓳ ꓢ ꓕꓱ ꓗꓪ ꓠꓬ ꓪꓴ-ꓢ ꓡꓰ ꓮ-ꓓꓯ ꓲ-ꓪ ꓔꓯ ꓢꓲ ꓢꓲ ꓖꓳ ꓟ ꓕꓽ ꓜꓽ ꓐꓰ ꓐꓯ ꓔ ꓟ ꓔꓯ ꓜꓽ ꓟ ꓮ ꓕꓱ ꓟ ꓠꓬ ꓕꓽ ꓬꓰ ꓕꓽ ꓜꓽ ꓕꓽ ꓢꓪꓸ ꓕꓱ ꓡꓱ ꓐꓰ ꓐꓯ ꓟ ꓔꓯ ꓬꓰ ꓟ ꓕꓱ ꓡꓱ ꓬꓰ ꓗꓷ ꓠꓬ ꓝꓴꓲ ꓟꓶ ꓟ ꓕꓱ ꓟ ꓥ ꓡꓳ꓿ ꓝꓮꓲ ꓕꓲ ꓫꓵꓽ ꓠꓽ ꓕꓱ ꓟ ꓡꓰ ꓐꓰ ꓟꓽ ꓥ꓿ ꓝꓮꓲ ꓕꓲ ꓫꓵꓽ ꓟ ꓔꓯ ꓠꓬ ꓮ ꓡꓲ ꓐꓯ ꓡ ꓐꓯ ꓠꓬ ꓬꓰ ꓠ ꓔ ꓟ ꓔꓯ ꓟꓽ ꓬꓰ ꓪ ꓡꓰ ꓟ ꓝꓴꓲ ꓔꓯ ꓐꓯ ꓟ ꓥ ꓡꓳ꓿ ꓐꓯ ꓗꓪ ꓠꓬ ꓣꓳ ꓠꓬ ꓢꓴ ꓔꓯ ꓬꓰ ꓙ ꓠꓹ ꓟ ꓣꓳ ꓢꓷꓸ ꓥ ꓟꓲ ꓣꓳ ꓢꓲ ꓢꓷꓸ ꓡꓰ ꓢꓴ ꓔꓯ ꓟꓽ ꓬꓰ ꓙ ꓟ ꓪꓽ ꓘꓳ ꓙ ꓠꓹ ꓟ ꓙꓳˍ ꓥ ꓟꓲ ꓢꓴ ꓐꓱ ꓶ ꓪꓽ ꓟꓴ ꓘꓳ ꓙ ꓟ ꓢꓴ ꓔꓯ ꓣꓳ ꓡꓰ ꓖꓼ ꓖꓶ ꓠꓹ ꓟ ꓢꓷꓸ ꓥ ꓟꓲ ꓣꓳ ꓠꓬ ꓟꓽ ꓖꓼ ꓖꓶ ꓟ ꓢꓴ ꓔꓯ ꓣꓳ ꓜꓲ ꓔꓱꓹ ꓠꓹ ꓟ ꓬꓰ ꓪ ꓥ ꓟꓲ ꓣꓳ ꓠꓬ ꓢꓴ ꓔꓯ ꓟꓽ ꓜꓳ ꓟꓽ ꓜꓲ ꓔꓱꓹ ꓟ ꓚꓱꓹ ꓗꓪ ꓐꓰ ꓢꓴ ꓔꓯ ꓬꓰ ꓖꓶ ꓟ ꓕꓱ ꓟ ꓑꓶꓸ ꓓꓴ ꓕꓱ ꓟ ꓥ ꓟꓲ ꓛꓬꓻ ꓗꓷ ꓟ ꓥ ꓡꓳ꓿ ꓕꓱ ꓟ ꓑꓶꓸ ꓓꓴ ꓝꓴꓲ ꓕꓲ ꓠꓬꓲ ꓟ ꓟ ꓠꓬ ꓮ ꓡꓲ ꓟ ꓪ ꓜꓲ ꓪꓴꓽ ꓡ ꓐꓰ ꓣꓳ ꓕꓱ ꓡꓱ ꓐꓰ ꓠ ꓠꓬꓲ ꓥꓳ ꓐꓯ ꓠꓬ ꓕꓽ ꓬꓰ ꓐꓯ ꓟ ꓔꓯ ꓬꓰ ꓟ ꓑꓶꓸ ꓓꓴ ꓒꓬꓱꓼ ꓡ ꓟ ꓝꓴꓲ ꓐꓰ ꓬꓰ ꓐꓯ ꓟ ꓔꓯ ꓟꓽ ꓬꓰ ꓟ ꓑꓶꓸ ꓓꓴ ꓒꓬꓱꓼ ꓡ ꓟ ꓝꓴꓲ ꓠꓬ ꓕꓲ ꓡꓬꓸ ꓪꓴꓽ ꓟ ꓥ ꓡꓳ꓿ ꓬ-ꓗꓴ ꓕꓳ ꓡꓲ ꓕꓱ ꓞꓲ ꓫꓵꓽ ꓝꓲ ꓗꓪ ꓠꓬ ꓮꓽ ꓟ ꓥ ꓟꓲ ꓜꓲꓻ ꓟ ꓧꓹ ꓟ ꓔꓱꓹ ꓟ ꓔꓯ ꓢꓷꓸ ꓢꓷꓸ ꓠꓬꓲ ꓟꓽ ꓬꓰ ꓠꓬ ꓬꓲ ꓠꓬ ꓖꓳ ꓟ ꓠꓬ ꓝꓴꓲ ꓟꓶ ꓥꓳ ꓐꓰ ꓟꓸ ꓟꓲ ꓗꓪ ꓥ ꓟꓲ ꓕꓱ ꓡꓱ ꓐꓯ ꓔ ꓡꓳ꓿ ꓕꓱ ꓟ ꓑꓶꓸ ꓓꓴ ꓟꓽ ꓬꓰ ꓟ ꓥ ꓟꓲ ꓜꓲꓻ ꓟ ꓔꓯ ꓬꓰ ꓠ ꓔ ꓟ ꓔꓯ ꓢꓲ ꓢꓲ ꓡꓰ ꓥ ꓟꓲ ꓟꓽ ꓬꓰ ꓥꓳ ꓐꓯ ꓠꓬ ꓬꓲ ꓠꓬ ꓝꓴꓲ ꓙꓳ ꓟ ꓡꓰ ꓐꓰ ꓕꓽ ꓬꓰ ꓐꓯ ꓟ ꓔꓯ ꓬꓰ ꓔ ꓟ ꓥ ꓟꓲ ꓝꓴꓲ ꓟꓶ ꓟ ꓥ ꓡꓳ꓿ ꓕꓱ ꓟ ꓑꓶꓸ ꓓꓴ ꓠꓲꓹ ꓠꓵ ꓟ ꓣꓱꓽ ꓠꓬꓲ ꓤ ꓐꓴ ꓠꓬꓲ ꓠꓬꓲ ꓣꓳ ꓟꓬꓽ ꓠꓬꓲ ꓢꓷꓸ ꓟ ꓠꓬ ꓪꓴ-ꓢ ꓡꓰ ꓕꓽ ꓬꓰ ꓪꓴ-ꓢ ꓙꓴꓽ ꓗ ꓞꓲ ꓙꓰ ꓪꓴ-ꓢ ꓕꓽ ꓬꓰ ꓐꓯ ꓟ ꓔꓯ ꓣꓳ ꓠꓬ ꓕꓱ ꓟ ꓔꓯ ꓡꓰ ꓞꓳ ꓫꓱꓽ ꓔꓬ ꓡ꓿ ꓕꓱ ꓟ ꓔꓯ ꓡꓰ ꓣꓳ ꓝꓲꓸ ꓔ ꓢꓲ ꓠꓬꓲ ꓔꓬ ꓡ꓿ ꓝꓮꓲ ꓕꓱ ꓟ ꓡꓰ ꓐꓰ ꓪꓴꓽ ꓟ ꓝꓴꓲ ꓥ ꓟꓲ ꓙꓳ ꓡꓳ꓿ ꓕꓱ ꓟ ꓠꓬ ꓣꓳ ꓬꓰ ꓠ ꓔ ꓟ ꓔꓯ ꓪꓴ-ꓢ ꓡꓰ ꓣꓳ ꓔꓯ ꓬꓰ ꓝꓲ ꓠꓲꓹ ꓫꓵ ꓟ ꓔꓯ ꓣꓳ ꓬꓰ ꓟ ꓥ ꓡꓳ꓿ ꓕꓱ ꓟ ꓠꓬ ꓣꓳ ꓔꓯ ꓝꓴꓲ ꓗꓪ ꓐꓰ ꓡꓲ ꓗꓷ ꓐ ꓡ ꓠꓹ ꓟ ꓐꓰ ꓝꓴꓲ ꓔꓯ ꓣꓳ ꓟꓽ ꓬꓲꓻ ꓪ ꓡꓰ ꓠꓹ ꓟ ꓟꓬꓽ ꓠꓬꓲ ꓣꓳ ꓔꓯ ꓟꓸ ꓖꓶ ꓔꓬ ꓟ ꓥ ꓡꓳ꓿